ꓦꓯ ꓡꓳ꓿ ꓮꓽ ꓙꓵ ꓢꓲ ꓔꓯ ꓝꓮꓲ ꓕꓲ ꓧꓪꓹ ꓧꓪꓸ ꓧꓪ ꓐꓰ ꓐꓯ ꓩꓴ ꓡ ꓥꓳ꓿ ꓠꓴ ꓪꓽ ꓥ ꓟꓲ ꓧꓪꓸ ꓧꓪ ꓐꓰ ꓔꓬ ꓐꓷˍ ꓥꓳ ꓐꓰ ꓥꓳ ꓡꓳꓸ ꓩꓴ ꓡ ꓥꓳ꓿ ꓣꓳ ꓟꓲ ꓟꓲ ꓫꓵꓼ ꓢꓳ ꓓꓴ ꓠꓽ ꓠꓲ ꓮꓽ ꓫꓵ ꓓꓽ ꓢꓳ ꓗꓴꓸ ꓡ ꓓꓴ ꓔꓯ ꓢꓳ ꓝꓸ ꓓꓴ ꓥ ꓪ꓿ ꓮ ꓡꓲ ꓟ ꓔꓯ ꓢꓳ ꓝꓸ ꓓꓴ ꓥ ꓪ ꓐꓯ ꓓꓽ ꓠꓲ do not judge ꓐꓯ ꓟꓴ ꓕꓽ ꓘꓶꓽ ꓐꓯˍ ꓟ ꓔꓯ ꓢꓳ ꓝꓸ ꓓꓴ ꓥ ꓪ꓿ ꓮ ꓡꓲ ꓟ ꓔꓯ ꓕꓽ ꓘꓶꓽ ꓐꓯˍ ꓟ ꓣꓳ ꓟꓽ ꓢꓪꓸ ꓢꓲ ꓪꓴꓸ ꓡꓰ ꓠꓲ ꓬꓲ ꓪꓴꓸ ꓕꓲ ꓘꓶꓽ ꓢꓳ ꓓꓴ ꓠꓽ ꓠꓲ do not judge me ꓥꓪ ꓔꓯ ꓐꓯ ꓟꓴ ꓕꓽ ꓘꓶꓽ꓾ do not judge me ꓥꓪ ꓔꓯ ꓐꓯ ꓟꓴ ꓕꓽ ꓘꓶꓽ꓿ ꓠꓬꓲꓽ ꓘꓶꓽ do not judge them ꓬꓲ ꓪꓽ ꓔꓯ ꓐꓯ ꓟꓴ ꓕꓽ ꓘꓶꓽ꓾ do not judge them ꓬꓲ ꓪꓽ ꓔꓯ ꓐꓯ ꓟꓴ ꓕꓽ ꓘꓶꓽ꓿ ꓢ ꓘꓶꓽ do not judge us ꓥꓪ ꓠꓴꓽ ꓔꓯ ꓐꓯ ꓟꓴ ꓕꓽ ꓘꓶꓽ꓾ do not judge us ꓥꓪ ꓠꓴꓽ ꓔꓯ ꓐꓯ ꓟꓴ ꓕꓽ ꓘꓶꓽ꓿ ꓡꓲ ꓘꓶꓽ ꓗꓪ do not judge her ꓤꓲ ꓔꓯ ꓐꓯ ꓟꓴ ꓕꓽ ꓘꓶꓽ꓿ Her ꓐꓯ ꓠꓬ ꓤ ꓟꓶ ꓤ ꓔꓯ ꓐꓯˍ ꓟ ꓥ ꓪ꓾ him ꓐꓯ ꓠꓬ ꓤ ꓑꓹ ꓤ ꓔꓯ ꓐꓯˍ ꓟ ꓥ ꓪ꓿ ꓪꓴꓸ ꓡꓰ ꓠꓲ ꓠꓲꓹ ꓟ ꓗꓪ ꓚꓵ ꓔ ꓕꓲ ꓠꓬꓲꓽ ꓘꓶꓽ ꓟ ꓥꓪ ꓘꓶꓽ do not judge him ꓬꓲ ꓔꓯ ꓐꓯ ꓟꓴ ꓕꓽ ꓘꓶꓽ꓾ do not judge him ꓬꓲ ꓔꓯ ꓐꓯ ꓟꓴ ꓕꓽ ꓘꓶꓽ꓿ ꓥꓪ ꓘꓶꓽ ꓗꓪ do not blame ꓣꓳ ꓪꓴꓸ ꓟ ꓢꓳ ꓗꓷ ꓪ ꓥꓳ ꓠꓯ ꓟ ꓔꓯ ꓮ ꓡꓲ ꓟ ꓔꓯ ꓕꓽ ꓙꓵꓻ ꓟꓴ ꓐꓯˍ ꓟ ꓣꓳ ꓟꓽ ꓢꓪꓸ ꓢꓲ ꓥꓳ ꓠꓯ꓿ ꓪꓴꓸ ꓡꓰ ꓠꓲ ꓢꓳ ꓝꓸ ꓓꓴ ꓠꓽ ꓠꓲ ꓛꓳ ꓘꓶꓽ do not blame me ꓥꓪ ꓔꓯ ꓕꓽ ꓙꓵꓻ ꓟꓴ꓾ do not blame me ꓥꓪ ꓔꓯ ꓕꓽ ꓙꓵꓻ ꓟꓴ꓿ ꓫꓵꓽ ꓘꓶꓽ ꓗꓪ do not blame them ꓬꓲ ꓪꓽ ꓔꓯ ꓕꓽ ꓙꓵꓻ ꓟꓴ꓾ do not blame them ꓬꓲ ꓪꓽ ꓔꓯ ꓕꓽ ꓙꓵꓻ ꓟꓴ꓿ ꓦꓲ ꓘꓶꓽ do not blame us ꓥꓪ ꓠꓴꓽ ꓔꓯ ꓕꓽ ꓙꓵꓻ ꓟꓴ꓾ do not blame us ꓥꓪ ꓠꓴꓽ ꓔꓯ ꓕꓽ ꓙꓵꓻ ꓟꓴ꓿ ꓗꓴꓸ ꓘꓶꓽ do not blame him ꓬꓲ ꓔꓯ ꓕꓽ ꓙꓵꓻ ꓟꓴ꓿ Him ꓐꓯ ꓠꓬ ꓤ ꓑꓹ ꓤ ꓐꓯˍ ꓟ ꓥ ꓪ꓾ her ꓐꓯ ꓠꓬ ꓤ ꓟꓶ ꓤ꓿ ꓪꓴꓸ ꓟ ꓠꓲꓹ ꓟ ꓗꓪ ꓚꓵ ꓔ ꓞꓲ ꓘꓶꓽ do not blame her ꓬꓲ ꓔꓯ ꓕꓽ ꓙꓵꓻ ꓟꓴ꓾ do not blame her ꓬꓲ ꓔꓯ ꓕꓽ ꓙꓵꓻ ꓟꓴ꓿ Do not look ꓐꓯˍ ꓟ ꓣꓳ ꓢꓳ ꓗꓷ ꓪ ꓥꓳ ꓠꓯ ꓮ ꓗꓪ ꓕꓽ ꓛꓳꓽ ꓐꓯˍ ꓕꓽ ꓠꓬꓲ ꓠꓹ ꓐꓯˍ ꓟ ꓣꓳ ꓟꓽ ꓢꓪꓸ ꓢꓲ ꓢꓳ ꓝꓸ ꓓꓴ ꓠꓽ ꓠꓲ ꓞꓲ ꓕꓲ ꓘꓶꓽ do not look over there ꓥ ꓠꓬꓲ do not look there ꓖꓳ ꓗꓪ ꓕꓽ ꓛꓳꓽ ꓐꓯˍ ꓟ ꓥ ꓪ꓿ Do not look there ꓖꓳ ꓗꓪ ꓕꓽ ꓛꓳꓽ꓿ ꓞꓲ ꓠꓬꓲꓽ ꓘꓶꓽ do not look here ꓕꓲ ꓗꓪ ꓕꓽ ꓛꓳꓽ꓿ Do not look here ꓕꓲ ꓗꓪ ꓕꓽ ꓛꓳꓽ꓿ ꓞꓲ ꓢ ꓘꓶꓽ do not look at me ꓥꓪ ꓔꓯ ꓕꓽ ꓛꓳꓽ꓿ Do not look at me ꓥꓪ ꓔꓯ ꓕꓽ ꓛꓳꓽ꓿ ꓞꓲ ꓡꓲ ꓘꓶꓽ do not look at them ꓬꓲ ꓪꓽ ꓔꓯ ꓕꓽ ꓛꓳꓽ꓿ Do not look at them, ꓬꓲ ꓪꓽ ꓔꓯ ꓕꓽ ꓛꓳ꓿ 15 ꓘꓶꓽ, Do not look at us, ꓥꓪ ꓠꓴꓽ ꓔꓯ ꓕꓽ ꓛꓳ꓿ Do not look at us, ꓥꓪ ꓠꓴꓽ ꓔꓯ ꓕꓽ ꓛꓳ꓿ 16 ꓘꓶꓽ, Do not look at him, ꓬꓲ ꓔꓯ ꓕꓽ ꓛꓳ꓿ Do not look at him, ꓬꓲ ꓔꓯ ꓕꓽ ꓛꓳ꓿ 17 ꓘꓶꓽ ꓗꓪ, Do not look at her, ꓬꓲ ꓔꓯ ꓕꓽ ꓛꓳ꓿ ꓕꓲ ꓠꓬꓲꓽ ꓘꓶꓽ ꓟ ꓔꓯ ꓮꓽ ꓚꓵ ꓐꓲ ꓙꓽ ꓟꓶ ꓦ ꓥꓳ ꓠꓯ꓾ him ꓐꓯ ꓠꓬ ꓜꓽ ꓑ ꓜꓽ ꓐꓯˍ ꓟ ꓥ ꓪ꓿ Her ꓐꓯ ꓠꓬ ꓜꓽ ꓟꓶ ꓜꓽ ꓔꓯ ꓐꓯˍ ꓟ ꓥ ꓪ꓿ 18 ꓘꓶꓽ ꓗꓪ ꓠꓽ ꓠꓲ Do not sit ꓐꓯˍ ꓟ ꓢꓳ ꓓꓴ ꓥ ꓪ ꓥꓳ ꓠꓯ꓾ ꓣꓳ ꓮ ꓗꓪ ꓕꓽ ꓠꓬꓲ ꓐꓯˍ ꓟ ꓣꓳ ꓟꓽ ꓢꓪꓸ ꓢꓲꓽ ꓟꓽ ꓑꓶꓸ ꓓꓴ ꓢꓳ ꓝꓸ ꓓꓴ ꓠꓽ ꓠꓲ 18 ꓘꓶꓽ ꓗꓪ ꓠꓽ ꓠꓲ Do not sit here, ꓕꓲ ꓗꓪ ꓕꓽ ꓠꓬꓲ꓿ Do not sit here, ꓕꓲ ꓗꓪ ꓕꓽ ꓠꓬꓲ꓿ 19 ꓘꓶꓽ ꓗꓪ, Do not sit there, ꓖꓳ ꓗꓪ ꓕꓽ ꓠꓬꓲ꓿ Do not sit there, ꓖꓳ ꓗꓪ ꓕꓽ ꓠꓬꓲ꓿ 20 ꓘꓶꓽ ꓗꓪ, Do not sit anywhere, ꓮ ꓡꓲ ꓗꓪ ꓕꓽ ꓠꓬꓲ ꓥꓳ ꓠꓯ꓾ Do not sit anywhere, ꓮ ꓡꓲ ꓗꓪ ꓡꓰ ꓕꓽ ꓠꓬꓲ꓿ ꓥ ꓪ ꓟꓲ ꓟꓲ ꓢꓳ ꓢꓲ ꓕꓲ ꓗꓪ ꓠꓽ ꓣꓳ ꓥ ꓪ ꓙꓲ-ꓢꓴ ꓔꓯ ꓪꓴꓸ ꓠꓲꓹ ꓫꓵˍ ꓓꓴ ꓟ ꓠꓽ ꓠꓲ ꓐꓳ ꓢꓴ ꓢꓴ ꓪꓯ ꓝꓲ ꓚ ꓟ ꓠꓹ ꓢꓴ ꓠꓽ ꓠꓲ ꓠ ꓠꓬꓲ ꓡꓯ꓿ ꓝꓮꓲ ꓓꓰꓽ ꓓꓴ ꓠꓽ ꓠꓲ ꓗ-ꓟꓯꓼ ꓕꓲ ꓣꓳ ꓕꓲ ꓣꓳ ꓬꓰ ꓪꓯ ꓝꓲ ꓡꓯ꓿ ꓗ-ꓟꓯꓼ ꓬꓰ ꓢꓲ ꓠꓲ ꓢꓯꓼ ꓖꓶ ꓡꓯ꓿ ꓟꓽ ꓜꓳꓽˍ ꓥ ꓠꓬꓲ ꓕꓲ ꓡꓰ ꓟꓸ ꓖꓶ ꓡꓯ꓾ ꓕꓲ ꓟ ꓔꓯ ꓟꓸ ꓖꓶ ꓡꓯ ꓐꓯ ꓓꓴ ꓟ ꓕꓲ ꓣꓳ ꓡꓰ ꓕꓲ ꓣꓳ ꓗ-ꓟꓯꓼ ꓖꓴ ꓢꓲ ꓠꓲ ꓐꓯ ꓟꓸ ꓖꓶ ꓡꓯ꓿ ꓝꓮꓲ ꓡꓲ ꓢꓴ ꓥꓳꓽ ꓠꓬ ꓙ ꓠꓹ ꓕꓱ ꓟ ꓔꓯ ꓕꓳ ꓟꓽ ꓙꓽ ꓑꓶꓸ ꓓꓴ ꓕꓲ ꓘꓶꓽ ꓘꓶꓽ ꓟ ꓠꓽ ꓠꓲ ꓠꓴ ꓪꓽ ꓔꓯ ꓚ ꓠꓹ ꓐꓷˍ ꓥꓳ ꓡꓰ ꓠꓲ ꓪꓴꓸ ꓟ ꓠꓽ ꓠꓲ ꓖ ꓖꓶ ꓡꓯ ꓧꓪ ꓧꓪ꓿